ꓮꓽ ꓙꓵ ꓢꓴ ꓧꓪ ꓧꓪ ꓠꓬꓲꓸ ꓠꓬꓲ ꓟ ꓓꓳꓽ ꓔꓯ ꓮ ꓪꓵ ꓡꓰ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓘꓳ-ꓪꓲ-19 ꓠꓻ ꓫꓵꓽ ꓐꓱ ꓶ ꓠꓴꓽ ꓠꓯ ꓞꓲꓼ ꓓꓽ ꓪꓴ ꓣꓱꓽ ꓔꓬ ꓟ ꓓꓳ꓿ ꓧꓶꓽ ꓗꓴꓷꓼ ꓫꓬꓼ ꓦ ꓡꓳ ꓒꓱ ꓗꓪ ꓟꓲ ꓠꓯ ꓕꓲ ꓞꓲ ꓗꓪ ꓓꓽ ꓪꓴ ꓘꓳ-ꓪꓲ-19 ꓠꓻ ꓐꓶꓽ ꓓꓰ ꓗ ꓠꓴꓽ ꓠꓯ ꓞꓲ ꓔꓯ ꓡꓳꓹ ꓬꓲ ꓟ 26 ꓠꓬꓲ ꓕꓯ ꓓꓽ ꓪꓴ ꓖꓶ ꓗꓷꓳ ꓐꓰ ꓢꓷ ꓪ ꓡꓳ꓿ ꓠꓯ ꓞꓲ ꓕꓴ ꓗꓸ ꓟꓽ ꓐ ꓟ ꓠꓻ ꓐꓶꓽ ꓓꓰ ꓗ ꓠꓯ ꓞꓲ ꓠꓬ ꓘꓳ-ꓪꓲ-19 ꓠꓻ ꓐꓶꓽ ꓓꓰ ꓗ ꓠꓯ ꓞꓲ ꓟꓽ ꓗꓸ ꓟꓴ ꓢꓱ ꓢꓴ ꓐꓱ ꓶ ꓮꓽ ꓘꓶꓸ ꓙꓲ ꓖꓴ ꓙꓳˍ ꓟ ꓥ ꓡꓳ ꓐꓰ ꓧꓶꓽ ꓓꓳ ꓗꓪ ꓐꓰ ꓔ ꓡꓳ꓿ ꓕꓱ ꓠꓯ ꓞꓲ ꓠꓬ ꓧꓶꓽ ꓜꓰꓽ ꓪ ꓠꓯ ꓞꓲ ꓗꓳ ꓟꓴ ꓠꓲ ꓗꓷ ꓢꓲ ꓠꓴ ꓐꓯꓳ-ꓡꓳ-ꓙꓲ ꓡꓰ ꓫꓬꓹ ꓦ ꓟ ꓥ ꓢꓲ ꓡ ꓠꓹ ꓟ 11 ꓦ ꓕꓯ ꓐꓳ ꓢ ꓔ ꓠꓯ ꓞꓲ ꓐꓰ ꓐꓯ ꓢꓲ ꓣꓱꓽ ꓠꓹ ꓟ ꓐꓯ ꓘꓶ ꓞꓰꓹ ꓗꓷ ꓟ ꓥ ꓡꓳ ꓐꓰ ꓢꓷ ꓪ ꓡꓳ꓿ ꓓꓳꓽ ꓫꓵꓽ ꓠꓬꓲ ꓔꓯ ꓝꓮꓲ ꓢꓲ ꓐꓯ ꓑꓶ ꓩꓴ ꓡ ꓥꓳ꓿ ꓗꓳ ꓓꓱ ꓟ ꓞꓲ ꓚꓰꓼ ꓢꓴ 94 ꓘꓳꓼ ꓡꓳ ꓟ ꓤ ꓑ ꓤ ꓕꓲ ꓣꓳ ꓫꓵꓻ ꓡꓰ ꓟ ꓓꓳ꓿ ꓟꓲ ꓠꓯ ꓗꓪ ꓠꓲꓹ ꓒꓳꓹ ꓠꓲꓹ ꓙꓰ ꓡꓳꓹ ꓬꓰ ꓢꓴ ꓐꓰ ꓢꓪꓽ ꓔ ꓢꓴ ꓮꓸ ꓙꓰ ꓟꓽ ꓞꓲ ꓚꓰꓼ ꓢꓴ ꓲ ꓣꓸ ꓒ ꓮ ꓟꓳ ꓦ ꓙꓰ ꓠꓬ 2020 ꓘꓳꓼ 10 ꓦ ꓟ 23 ꓠꓬꓲ ꓕꓯ ꓬꓲ 94 ꓘꓳꓼ ꓢꓯꓹ ꓔꓬ ꓢꓲ ꓫꓵꓻ ꓡꓰꓳ ꓐꓰ ꓢꓷ ꓪ ꓡꓳ꓿ ꓬꓲ ꓠꓬ ꓞꓲ ꓣꓳ ꓟ ꓦꓬꓼ ꓠꓬꓲ ꓗꓪ ꓠꓱꓸ ꓐꓯ ꓢꓴ ꓡꓰ ꓐꓰ ꓔꓬ ꓗꓷ ꓥ ꓟꓲ ꓬꓲ 27 ꓘꓳꓼ ꓕ ꓑꓳ ꓮꓸ ꓙꓰ ꓕꓲ ꓧꓪ ꓡꓰ ꓟꓽ ꓞꓲ ꓞꓲ 67 ꓘꓳꓼ ꓔꓬ ꓗꓳ ꓡ ꓢꓴ ꓕꓲ ꓣꓳ ꓥ ꓡꓳ ꓐꓰ ꓢꓷ ꓪ ꓡꓳ꓿ ꓬꓲ ꓓꓴꓽ ꓙꓽ ꓙꓱ ꓗꓪ ꓮꓸ ꓙꓰ ꓢ ꓠꓬ ꓗꓳ ꓓꓱ ꓗꓪ ꓠꓻ ꓫꓵꓽ ꓓꓴꓽ ꓡ ꓢꓲ ꓫꓵꓻ ꓡ ꓥ ꓐꓰ ꓐꓯˍ ꓡꓳ꓿ ꓖꓳ ꓟ ꓑꓶꓸ ꓓꓴ ꓬꓲꓻ ꓙꓬ ꓟꓽ ꓞꓲ ꓞꓲ ꓧꓶꓽ ꓛꓲ ꓓꓰ ꓟꓴꓽ ꓗꓪ ꓕꓱ ꓡꓱ ꓢꓯꓹ ꓔꓬ ꓗꓷ ꓢꓲ ꓫꓵꓻ ꓡꓰ ꓟ ꓥ ꓡꓳ ꓐꓰ ꓢꓷ ꓪ ꓡꓳ꓿ ꓓꓳꓽ ꓫꓵꓽ ꓢ ꓔꓯ ꓝꓮꓲ ꓢꓲ ꓐꓯ ꓑꓶ ꓩꓴ ꓡ ꓥꓳ꓿ ꓒꓵꓽ ꓡ ꓡꓳ ꓒꓱ ꓗꓪ ꓟꓶꓽ ꓦ ꓮꓽ ꓘꓶꓸ ꓜꓰꓼ ꓡ ꓟ ꓪꓴꓸ ꓠꓬꓲ ꓪꓽ ꓜꓱꓽ ꓡꓳꓼ ꓧꓳꓹ ꓧꓳꓹ ꓡ ꓟ ꓑꓶꓸ ꓓꓴ ꓦꓲ ꓕꓲ ꓦꓲ ꓑꓬ ꓡꓰ ꓟ ꓓꓳ꓿ ꓛꓲ ꓗꓴꓷꓼ ꓫꓴ ꓒꓵꓽ ꓡ ꓡꓳ ꓒꓱ ꓗꓪ ꓡꓳꓹ ꓬꓲ ꓟ 2022 ꓘꓳꓼ 10 ꓦ ꓟ 24 ꓠꓬꓲ ꓕꓯ ꓟꓶꓽ ꓦ ꓮꓽ ꓘꓶꓸ ꓦ ꓡ ꓟ ꓪꓴꓸ ꓠꓬꓲ ꓪꓽ ꓜꓱꓽ ꓡꓳꓼ ꓧꓳꓹ ꓧꓳꓹ ꓡ ꓢꓲ ꓒꓵꓽ ꓡ ꓞꓳ ꓘꓹ ꓗꓪ ꓟ ꓦꓲ ꓕꓲ ꓦꓲ ꓑꓬ ꓡꓳ ꓐꓰ ꓢꓷ ꓪ ꓡꓳ꓿ ꓕꓱ ꓡꓱ ꓑꓬ ꓡꓰ ꓟ ꓦꓲ ꓔꓯ ꓠꓬ ꓮꓸ ꓔꓳꓸ ꓢꓰꓼ ꓜꓴ ꓐꓴ ꓐꓰ ꓞꓳ ꓘꓹ ꓗꓪ ꓟ ꓑ ꓫꓬꓼ ꓐꓴ ꓡꓰ ꓬꓲꓻ ꓙ ꓪ ꓡꓰ ꓢꓲ ꓕꓱ ꓦꓲ ꓗꓪ ꓔꓬ ꓢꓴ ꓐꓴ ꓔꓯ ꓠꓬ ꓬꓲ ꓪꓽ ꓫꓵꓽ ꓦꓲ ꓗꓪ ꓧꓳꓽ ꓦ ꓖꓶ ꓩꓴ ꓗꓷ ꓡꓳ ꓐꓰ ꓢꓷ ꓪ ꓡꓳ꓿ ꓛꓳ ꓢꓴ ꓠ ꓡꓳ ꓗꓷ ꓢꓴ ꓐꓴ ꓔꓯ ꓮꓽ ꓘꓶꓸ ꓫꓸ ꓟꓳ ꓪ꓿ ꓥꓪ ꓠꓬ ꓚꓬꓴ ꓢꓲ ꓔ ꓠꓽ ꓣꓳ ꓟ ꓥ ꓡꓳ꓿